ᐅᓐᓄᔪᖅ ᑖᒃᑯᐊ ᑕᑯᒃᓴᐅᑎᓐᓂᐊᖅᑕᕗᑦ ᐅᓂᒃᑳᖃᑦᑕᖅᑐᖅ ᓴᑭᐊᕆᒃ Joe Howley ᐊᒻᒪᓗ Philip ᕿᐸᓐᓂᖅ ᒪᒃᑯᒃᑲᓐᓂᐊᕐᔪᒃᖢᑎᒃ ᐊᖑᓇᓱᖃᑦᑕᕐᓂᕕᓂᕐᒥᖕᓂᒃ ᐅᓂᒃᑳᖃᑦᑕᖅᑐᖅ. ᐊᒻᒪ ᑕᐃᒪ ᐅᓇ ᐅᓂᒃᑳᒃᓴᕆᔭᕋ ᐅᓇᓗ. ᐅᓇ ᐱᓱᕋᔭᒃᓱᑕ. ᐃᓛ. ᐅᓂᒃᑳᕐᓂᐊᓕᕐᒪᖔᑦ ᑕᐃᒪ. ᐄ, ᐅᓂᒃᑳᕐᓂᐊᓕᕐᒪᖔᑦ. ᓄᕐᕋᓕᕆᓂᑐᐃᓐᓇᑯᓗᒃᐳᒡᓕ. ᓄᕐᕋᖅᓯᐊᖅᑐᑯᓘᒐᓐᓄᒃ. ᓄᕐᕋᕈᒪᓱᒃᑐᖅᖢᖓᓗ ᓄᕐᕋᓚᐅᕐᒥᓐᓇᑦᑕ ᐊᐅᔭᖅ. ᓄᓇᖅᐸᖅᓯᒪᓪᓗᓗ ᑖᓐᓇᓗ. ᐊᓱᐃᓛᒃ ᐃᓱᒪᑲᐅᑎᒋᔪᖓ. ᐅᓇᑯᓗᒃ ᑕᐃᔅᓱᒪᓂ ᐱᔪᓐᓇᑦᑎᐊᕋᒪ ᖃᓄᐃᓘᑎᖃᔮᖏᓐᓇ. ᑕᐃᑦᓱᒪᓂ ᐊᖑᒪᔪᓐᓇᖅᑕᑯᓗᒃ. ᐊᓱᐃᓛᒃ ᓄᕐᕋᖅᑕᐅᕙᓐᓇ. ᐊᕐᓂᐊᖅᑕᐅᓂᑯᕕᓂᕐᓗᑭᐊᕋᓐᓇ. ᐊᒃᓱᕐᓄᔩᓴᕐᓇᐅᔭᖅ. ᖃᓚᒐᓵᕋᔭᖅ. ᑕᓕᒻᒪᑦ ᐅᓪᓚᓯ. ᑖᓐᓇ ᕿᒪᖕᓂᐊᕋᒃᑯ, ᖃᐅᔨᒪᙱᓐᓇᒃᑯ. ᐅᓪᓚᒃᑐᖓ ᑕᐃᒪᓐᓇ. ᖁᑭᐅᒻᒥ ᑕᑭᒃᓴᖅᑰᔨᒍᓵᖅᐸᓚᐅᕐᒪᑦ ᑖᓐᓇ. ᒥᑭᓗᐊᕐᓂᑯᒪ ᐊᕝᕙᕐᓗᐊᕌᓘᔮᕐᓗ ᖁᑭᐅᑦ. ᐊᓴᓂᑦᑎᐊᓃᖏᓐᓇᑯᓗᒃᓴᙳᐊᓕᕋᓗᐊᖅ. ᐃᒪᓐᓇ ᐱᒋᐊᓪᓚᒃᑲᓐᓂᕋᓱᒃᑲᓗᐊᖅᖢᖓ. ᑖᓐᓇᐅᖏᓐᓇ. ᓱᓇᐅᕝᕙ ᖃᐅᔨᒪᙱᓗᐊᕌᓪᓚᒃᖢᒍ ᕿᒪᒍᓐᓇᙱᑕᑯᓗᒋᓐᓂᖅᖢᒍ. ᑕᒃᐸᓂᓚᐅᐱᓪᓚᒃ. ᑕᖃᓴᕋᐃᓐᓂᖅᓴᐅᔪᒃᓴᐅᒐᓗᐊᕐᓂᕐᒧᑦ ᖃᓄᑭᐊᖅ. ᐃᓂᕈᐃᓐᓂᖓ ᐅᓇ ᐅᓪᓚᒃᖢᓂ ᖃᐅᔨᒪᙱᑕᕋ. ᑕᖃᐃᔾᔮᙱᖦᖢᓂᖓ ᐃᑯᖓᑲᓪᓚᒃ ᐅᓪᓚᓲᔭᕋᓗᐊᕋᒪ ᑕᖃᐃᔾᔮᙱᑦᑎᐊᓚᐅᖅᖢᖓ. ᖃᓄᖅ ᕿᒪᒍᓐᓇᖅᓯᓇᔭᕋᓗᐊᕐᒪᖔᑦ ᐆᒃᑐᓚᐅᖅᓴᕐᓚᖓᓗ ᐊᓯᐊᒍᑦ ᑕᐃᔅᓱᒪ. ᐸᕐᓚᑎᒋᔭᖅᑕᓪᓚᑯᓗᒋᓚᐅᕈᓗᐊᕋᒃᑯ. ᕿᒪᒍᓐᓇᙱᑦᑎᐊᖅᑕᕋ. ᖁᑭᕆᐊᕆᐊᖃᓃᑦᑐᑯᓗᒻᒪᑦ ᖁᑭᕆᐊᕆᐊᕋᒥ ᐱᒋᐊᕐᒥᖕᒪᑦ. ᐃᙱᐊᖅᖢᓂᖓ ᖁᑭᖅᑕᖅᑕᕋᓗᒋᖕᒪᒍ. ᐃᙱᐊᕌᓪᓚᒋᐊᖅᖢᒍ ᖁᑭᖅᑕᖅᐸᕋ. ᐅᐊᖏᑕ ᐱᓯᑎᐊᓘᓂᐅᔭᕐᒪᑦ. ᓵᓚᒋᓇᓱᒃᑲᓗᐊᓕᖅᐸᕋ ᑕᒃᐸ. ᓂᓪᓕᐅᑎᒃᑲᑦᑎᐊᓚᐅᖅᓯᒪᔭᕋᐅᓇ ᓂᖓᐅᒋᓕᖅᖢᒍ ᐃᒪᓐᓇ. ᐃᓐᓇ. ᑭᐱᙳᓇᖅ. ᐄ, ᐅᖃᐅᑎᐊᖅᑐᒃᐸᒃᑲᓗᐊᖅᖢᓐᓇ. ᐃᒪᓐᓇ ᐃᓪᓕᖅᑐᐊᕆᑦᑕ ᓂᖓᐅᓐᓇᕆᐊᓗᐊᕐᓂᑯᒻ. ᐃᓄᑑᓪᓗᓗ ᑕᒃᐹᓃᖑᔭᓕᕋᓐᓄᒃ ᑭᐱᙳᓇᖅᑐᐊᓘᓕᕐᒪᑦ. ᐅᖃᕌᖓ ᓱᕈᐃᕙᓪᓕᐊᕙᓕᕋᒃᑯ. ᓱᕈᐃᕙᓕᖅᖢᓂᖓᓗ. ᑕᐃᒪᓐᓇ ᐊᐃᕙᓕᔪᓪᓗ ᐅᖃᓪᓚᕋᑦᑕ. ᐊᑲᐅᓂᖅᓴᐅᓕᖅᑐᖅ. ᐊᓱᐃᓛᒃ ᐃᓄᖕᓄᐊᕋᓐᓄᒃ. ᒪᓗᒋᔮᓘᒐᓄᒃ ᑕᐃᒪᐃᓚᐅᙱᓐᓇᓄᑕ. ᑲᒪᒋᓚᐅᕙᓚᐅᕋᓗᐊᖅᖢᓂ ᓱᖏᐅᑎᕈᓗᒃ. ᐄ. ᑕᐃᒪᐃᑦᑑᓚᐅᖅᑐᒍᑦ. ᐅᖃᑯᓗᓚᐅᕋᓗᐊᖅᖢᑎᒃ ᓱᒪᓂᒃ. ᐊᑲᐅᓂᖅᓴᐅᖕᒪᑦ ᑕᐃᒪᓐᓇ. ᑕᐃᒪ, ᑖᓐᓇ ᐅᓂᒃᑳᖅᐹ. ᐅᕙᓂ ᖃᕆᐊᕐᒧᑦ ᓯᖅᑭᓪᓗᑕ, ᐱᔪᐊᓕᖅᖢᑕ ᕿᖓᖅ ᐃᓚᒋᓪᓗᑎᒍ, ᐅᕙᒍᑦ ᖃᒧᑕ ᒪᕐᕈᐃᖑᓪᓗᑕ, ᒪᕐᕈᐃᖑᓪᓗᑕ. ᓇᓄᖅᑕᖃᑎᓪᓚᖅᐳᖅ ᐊᕐᓇᑑᓕᖅᑐᒥᒃ ᖃᓂᓈᐸᓗᒃᖢᓂ. ᕿᒻᒥᒃ ᐃᐲᑎᖅᖢᒋᑦ ᒪᓕᒃᓴᕋᑎᒃᑯᑦ ᐱᖃᑎᒐ ᑭᒋᖅᓯᐅᕐᒫᑦ. ᑕᐅᓄᙵᖅᐹᖅᑐᒃᑲᒪ ᒪᓕᒃᓯᒪᓕᕋᒃᑯ ᕿᒻᒥᖅᑕᓂ ᓱᖁᑎᒋᔪᓐᓃᕐᒪᒋᑦ ᑕᕝᕙᓂ ᐃᒡᓗᓕᐅᑉ ᓇᖅᑕᖓᓂ ᐊᖑᕙᕋ ᑕᖃᔪᖅ. ᐃᒡᓗᓕᐅᑉ, ᐄ, ᐄ. ᑕᕝᕙᓂ, ᐄ. ᐃᒡᓗᓕᐅᑉ, ᐄ, ᓇᖅᑕᖓᓂ. ᐄ. ᐄ. ᑕᒫᙵᑦ ᖃᕆᐊᕐᒥ, ᐄ, ᑕᑲᓄᖓ. ᐄ. ᐄ. ᐊᓂᕐᓂᕋ ᐃᖢᐊᖅᓯᖕᒪᑦ ᐊᖑᕙᒃᑲᕈᓐᓃᖅᖢᒍ. ᐃᓛ. ᑐᑭᓯᕖᑦ? ᐃᒪᓐᓂᓪᓕᖅᐸᒃᖢᑎᑦᑕᐅᖅ. ᐃᑦᑎᐊᖅ. ᐄ, ᑕᐃᒪᑐᐊᖅ. ᐊᓯᖃᙱᓚᖓ. ᒪᕐᕉᒃᑲᐃᒃᑯ. ᑕᕝᕙ ᐅᓇ ᐅᖃᕐᒪᑦ, ᑕᕝᕙ ᐃᖅᑲᐃᑎᖕᒪᖔᑦ. ᑖᓐᓇ ᓇᓄᖅᓯᔪᐊᓘᕗᒍᑦ. ᓯᑕᒪᐅᖅᑰᖅᑐᒍᑦ ᓂᓚᐅᔫᕕᓂᕐᓗ ᑕᐃᓐᓇ. ᐄ. ᓂᖓᐅᖓᓗ ᐃᔭᑲᒃ ᑕᐃᓐᓇ, ᐃᔭᑲᒃ. ᐃᔭᑲᒃ, ᐄ, ᑕᐃᓐᓇ. ᐊᒻᒪᓗ ᐅᕙᖓ. ᐃᕐᓂᖓᓗ ᐃᕗ. ᓲᖃᐃᒻᒪ ᐊᓅᖅᓯᒪᖕᒪᑕ ᐊᐅᓪᓚᖅᖢᑕ. ᐃᓄᕈᓗᖓᑦᑕ ᑲᖏᓵᕐᒪᒡ ᐃᖏᕐᕋᔪᕈᓘᓇᓱᒃᑲᓗᐊᖅᖢᑕ. ᐊᑯᓂᒋ. ᑖᓱᐃᓛᒃ ᐅᖓᓯᒃᖢᓂ ᓱᓕ ᑐᓴᕋᒥᑕᐅᖅ. ᕿᒻᒥᒥᓂᒃ ᑖᓐᓇ ᕿᒻᒥᖃᖅᑐᖅ ᐃᐲᑦᑎᓪᓗᓂ. ᒪᓕᒋᐊᓚᐅᕈᓗᐊᖅᖢᑎᒃ ᐅᑎᖅᖢᑕ. ᓇᓄᕐᓕ ᑕᐃᒪ ᕿᒫᔪᖅ, ᒪᓕᒃᓯᒪᔮᓗᒃᐳᑦ. ᕿᕕᐊᕌᖓᒥ ᑕᑯᕙᒃᖢᓂ ᑕᕝᕙ ᕿᒫᖅ. ᐅᓪᓚᖃᑦᑕᕆᑦᓯ ᐃᑦᑐᖅᐳᑦ ᑕᒃᕙ ᓂᓚᐅᓛᖅ. ᑕᐃᔅᓱᒪᓂ ᐅᓪᓚᕈᓗᒃ ᐸᒃᑲᓗᐊᕆᓪᓗᓂ ᐃᑭᕙᒃᖢᓂ ᑕᐃᒪᓐᓇ ᓯᑕᒪᐅᒐᑦᑕ. ᐅᕿᒡᒋᒋᐊᖁᔨᓪᓗᓂ ᐅᓪᓚᖃᑦᑕᖅᑖᕈᓪᓗᓂᑎᒍᑦ. ᕿᒻᒥ ᑕᐃᒪᓐᓇ ᓴᓂᕋᖏᖅᐸᒃᑲᓗᐊᖅᖢᒋᑦ ᕿᒪᒍᓐᓇᕐᖏᖅᖢᒋᑦ ᐅᕙᖓ. ᐅᓪᓚᓕᕐᒥᒐᒪ, ᖁᑭᐅᓯᖅᖢᖓ ᐅᓪᓚᓕᕋᒪ. ᕿᒻᒥ ᑖᒃᑯᐊ ᓴᓂᕋᖏᖅ ᕿᒪᒃᐸᓪᓕᐊᖑᔭᓕᖅ. ᕿᒪᓱᖓ ᓇᓄᖅ ᒪᓕᒃᓯᒪᔭᑯᓗᒋᑦ, ᑕᑯᒃᓴᐅᒃᑲᓕᑦᑎᐊᕐᓗᓂ ᑕᒃᐸᒃᑲ. ᐅᓪᓛᕆᓪᓗᒍ ᓱᓕ, ᑕᑯᒃᓴᕈᖅᐸᓪᓕᐊᖑᔭᖅᐸᓕᕋᒥ. ᖃᖓᑕᔫᔭᕈᓐᓃᖅᖢᓇ ᑕᒃᐸᒃᑲ ᕿᒫᓯᒪ. ᐊᖅᐸᓯᒪᔪᐊ. ᐸᖓᓕᓚᐅᖅᖢᓂ ᑕᐃᒪᓐᓇᑦᑕᐅᖅ. ᐅᖃᐅᓯᕆᔭᖅᑐᖅ ᐊᒃᑎᒋᔪᖅ. ᕼᐊᐃ. ᐊᕐᓇᒥ ᐊᖏᓂᖅᓵᖅᑐᐃᓐᓇᐅᖅᑰᓕᖅᑐᖓᓐᓇ. ᑕᑲᓄᖓ ᐊᖑᔭᖅᑐᖅᑖᓗᒋᑐᐃᓐᓇᓚᕋᒃᑯ ᖃᓂᙶᐃᖔᖓᒥ ᕿᒪᓯᒋᐊᓐᑕᒃᐸᓚᐅᕈᓗᐊᖅᖢᓂ ᐊᔪᓕᖅᖢᓂ. ᑕᑲᓄᖓ ᓄᓇᑦᑕ ᒥᒃᓵᓄᑦ ᓴᖑᑎᑉᐸᓪᓕᐊᓪᓗᒍ. ᑕᐃᒪ ᕿᒧᒃᓯᑕᐅᕚᕐᔪᑯᓗᐃᑦ. ᑕᒃᐸᐅᖓ ᒪᓕᒃᓯᒪᓂᐊᖅᑖᓗᒋᒐᓗᐊᕋᒃᑯ ᑕᖃᐃᓇᓱᒃᖢᒍ. ᑕᖃᐃᒋᐊᕆᐊᓂᒃᐸᕋ ᑕᒃᐸᓃᓐᓇᕈᓗᒃ. ᐅᖃᐅᓯᕆᔭᕕᑦ. ᐄ. ᐅᖓᓯᖅᑭᑐᐃᓐᓇᖅᑕᑯᓗᐊᓄᑦ. ᐄ, ᑕᑉᐸᓂ ᑐᖔᓂ ᐃᒃᖢᓕᐅᑉ ᑕᖃᔪᖅ. ᐄ, ᑕᒃᐸᙵᑦ ᓯᒥᒻᒥᒡᒎᖅ ᑕᐅᓇᙵᑦ. ᑕᒃᐸᐅᓈᓪᓚᕋᒥ ᓄᓇᒋᓚᐅᖅᑕᑦᑕ ᑐᖏᑦᑎᐊᖓ. ᑕᒪᐅᖓ ᓄᓇᒋᔭᑦᑕ ᒫᓐᓇ ᓄᓇᒋᓕᖅᑕᑦᑕ ᖃᓂᒋᔭᕈᓗᐊᓄᐊᖅᖢᓂ ᐃᒪᕈᔫᓕᓚᐅᕈᓗᐊᕐᒪᑕ. ᑕᒪᒃᑯᐊ ᓯᑯᓯᒪᔪᐊᐅᓕᖅᑐᖅ ᐊᐳᑎᐅᖅᑳᖓᓂ ᐃᒪᐅᓕᓚᐅᕈᓗᐊᕐᒪᑦ. ᑕᐃᒪᐃᑦᑐᒧᐊᕋᒥ ᐹᒻᒪᒃᑲᒥ ᑕᒪᓐᓇ ᖄᑯᓗᐊ ᐊᖕᒪᕋᓗᐊᖅᖢᓂ ᐅᓄᙵᕐᓇᙱᒻᒪᑕ ᐃᒃᑲᑦᑐᕈᓗᒍ. ᐅᓪᓛ ᐊᐳᕋᓗᐊᕋᒃᑯᓐᓄᒃ ᐊᔪᓕᖅᑐᖅ. ᐊᐳᕋᒃᑯ ᑐᕌᖅᑎᓕᓚᐅᕈᓗᐊᖅᖢᒍ ᑐᓵᓪᓚᓕᖅᐳᖓ. ᐅᓪᓛ ᓱᓇᐅᕝᕙ ᓇᓐᓄᖁᔨᖅᑲᐅᖕᒪᑦ ᑖᔅᓱᒥᖓ ᑎᒍᐊᕐᒥᓂᒃ. ᑕᕝᕙ ᐅᑕᖅᑭᐅᔭᓕᖅᐸᒃᑲ ᑕᕝᕙᓂ. ᑕᐃᒪ ᓇᓐᓄᒃᑕᐅᓕᖅᐳᖅ. ᐅᑕᖅᑭᒃᓰᓯᒪᐸᓈᖅᖢᖓ ᒪᕐᕉᒃ. ᑕᐃᒪᓐᓇᐃᓐᓇᖅ. ᕿᒻᒥ ᐅᕝᕙᐅᑎᓪᓗᒋᑦ, ᐅᓪᓚᒃᖢᒋᑦ ᑕᐃᒪᓐᓇ ᐱᓯᒪᔪᖓ. ᓇᓄᐃᑦ ᑕᐃᒃᑯᐊ ᑐᒃᑐᒥ ᑕᖃᓴᕋᐃᓐᓂᖅᓴᑯᓘᖕᒪᑦ. ᐄᑦᑎᐊᖅ. ᑕᐃᓐᓇᓕ ᓴᓂᕋᖏᖅᐸᓕᕋᓗᐊᒃᑯ ᓇᐅᒃ ᖃᓗᓯᓗᐊᑐᐃᓐᓇᖅᐸᓕᖅᖢᓂ. ᐊᔪᖃᑦᑕᖅᑐᑦ. ᑕᐃᒪᓐᓇᐃᓚᐅᖅᓯᒪᔪᖅ. ᕿᒫᓕᕌᖓᒥ ᐊᓐᓇᐃᕙᒃᑕᕗᑦ ᑭᓯᐊᓂ ᐅᓄᖓᓗ ᐊᐅᓚᔪᒧᐊᕋᓗᒃᑳᖓᑕ ᐃᑳᕌᖓᑕ ᑕᐃᒪ ᐊᓐᓇᐃᓚᐅᓗ. ᑕᖃᓴᕋᐃᑦᑐᑯᓘᖕᒪᑦ ᑕᑉᐳᖓ ᐱᓛᐱᓪᓚᒍᓐᓇᖅᑐᑯᓘᖕᒪᑕ. ᖁᐃᓂᓪᓗᑎᒃ ᑕᖃᓴᕋᐃᓐᓂᖅᓴᒃᑲᓐᓂᑯᓘᖅᑰᖅᑐᑦ. ᑎᕿᑦᑐᐊᕐᓗᑯᓗᐃᑦ ᑕᒪᒃᑯᐊ ᓴᓪᓘᓪᓗᑎᒃ ᑕᖃᓪᓚᙱᑦᑐᐊᓗᐃᑦ ᑕᐃᒃᑯᐊ ᑎᕿᑦᑐᐊᕐᓗᐃᑦ. ᐄᕌᓗ. ᑕᐃᒪ ᐃᕐᓂᖅ ᖃᐅᔨᒪᔪᖅ. ᓇᐅᒃ. ᑕᐃᓐᓇ ᐊᖑᑎᙳᐊᖅ ᐃᕐᓂᖓ. ᐆ. ᐃᕐᓂᖅ. ᐃᕐᓂᖅ. ᐄ. ᑕᒃᐸᓃᒻᒪᑦ. ᑕᐃᒪ ᐃᓚᒋᓚᐅᖅᓯᒪᔭᕗᑦ. ᐄ, ᑕᒃᐸᓃᙱᑦᑐᖅ. ᐄ, ᐃᓚᐅᔪᖅ, ᐄ. ᐄ, ᐅᕙᑦᑎᓐᓂ ᐃᓚᐅᓚᐅᖅᓯᒪᔪᖅ. ᐄ, ᖃᐅᔨᒪᔪᖅ ᑕᐃᒪ. ᐄ, ᖃᐅᔨᒪᔪᐊᓘᔪᖓ. ᑭᕙᕙᖃᑎᒋᓪᓗᑎᒍᓗ, ᐄ. ᐱᔪᐊᖃᑎᒋᓚᐅᖅᓯᒪᒐᑦᑎᒍ ᑕᐃᓐᓇ. ᐃᓛᒃᑰᕐᓗᓂᓗ ᐅᕙᒍᑦ ᐊᑕᐅᑦᑎᓅᕐᓗᓄᒃ ᕿᖓᕐᓗ. ᖃᒧᑎᒋᔭᓐᓄᒃ. ᑕᐃᒪ ᐅᓂᒃᑳᕋᕕᑦ. ᓄᑲᑉᐱᐊᕕᓂᕈᓘᑎᓪᓗᒍ. ᐄ, ᐅᓂᒃᑳᕋᓐᓄᒃ ᑕᐃᒪ. ᓄᕐᕋᕐᒥ ᐸᕐᓚᓄᒃ. ᓱᓕ ᐱᒃᑲᓐᓂᕈᓐᓇᖅᑰᕋᒪ. ᐋᒃᑲᓕ ᐅᕙᖓ. ᐅᓪᓚᒋᐊᒃᑲᓐᓂᕈᓐᓇᖅᑰᕋᒪ. ᐃᒫᖅᑎᑕᕕᓈᓗᒃᑯᐊ ᑖᒃᑯᐊ ᑐᒃᑐᑦ. ᐳᐃᒍᕐᓕᖅᑕᒃᑳᓯ ᑕᐃᕕᑎᐅᑉ ᐅᓂᒃᑳᖅᖢᓕᓚᐅᖅᐸᖓᑦ. ᒥᐊᓂᖅᓯᓪᓗᓂᒎᖅ ᐊᐅᔭᒃᑯᑦ. ᑐᒃᑐᑦ ᑖᒃᑯᐊ, ᑐᒃᑐᓕᕆᐊᒃᑲ ᑐᒃᑐᕝᕕᒋᓪᓗᒋᑦ ᕿᒪᓯᓐᓂᕐᒪᑕ. ᑕᓯᕐᒧᒎᖅ ᐃᒫᕐᓂᕐᒪᑕ ᐱᔭᕆᖦᖢᓕᕐᓂᖅᐸᒃᑲ. ᐳᐃᒍᑦᑎᐊᖅᑕᕋᓗᐊᕌᓯ ᐃᓐᓇ ᓱᒃᑲᓴᐅᑎᓪᓗᖓ ᐅᖑᓪᓚᖅᓯᒋᐊᕋᓗᒃᖢᖓ ᕿᒪᐃᔭᖅᑕᐅᒐᒪ ᑕᐃᒪ ᐅᓂᒃᑳᓚᕿᔭᖏᑦ ᐅᕙᓐᓅᙱᑦᑐᖅ ᑐᓵᖦᖢᓕᓚᐅᕋᒃᑯ. ᑕᐃᓐᓇ ᑕᐃᕕᑎ ᐃᕐᓂᕈᓗᖓ. ᐅᔪᕈᒃᓴᕐᒪ ᓱᓕ ᑕᐃᒪᓐᓇ ᐃᓱᒪᖅᑰᕐᓗᓂ ᕿᒻᒥᑯᓗᐃᑦ ᐅᖑᓪᓚᕆᐊᕐᓗᐃᓐᓇᕐᓗᓂᒋᑦ. ᕿᒪᒐᐅᓪᓗᓂ. ᓯᑭᑑᒧᓂᒃᑯᐊ ᐱᓚᐅᕐᒪᒋᑦ ᑕᐃᒃᑯᐊ ᕿᒻᒥ. ᐄ. ᑕᐃᒪ ᑭᒍᓂᑦᑎᐊᖓᒍ ᖃᐅᓕᓪᓗᒍᓗᑭᐊᖅ ᐅᓂᒃᑳᓕᖅᐳᖅ. ᐅᕿᓚᖓᓱᒋᓚᐅᕈᓗᐊᕐᓂᕋᒥᖓ ᑐᒃᑐ ᐃᒫᓃᓪᓗᒎᖅ ᑖᒃᑯᐊ ᐅᐸᓚᐅᖅᓯᒪᒐᑦᑎᒃᑯ. ᑕᐃᑦᓱᑐᓇᕉᖅ ᐃᓱᒪᖅᑰᕋᓗᐊᕋᒪ ᕿᒻᒥᑯᓗᐃᑦ ᐅᖑᓪᓚᕆᐊᕐᓗᒋᑦ ᕿᒪᒐᐅᓪᓗᒍ ᓂᐅᒃᑲᒃᓱᓕ ᐅᓪᓛᓗᒃᑲᓗᐊᖅ. ᑕᐃᓐ ᐅᕿᓛᖅᑐᒃᑐᕕᓂᕈᓘᖅᑰᕐᓗᖓᓕ. ᐋᒃᑲᔫᒃ. ᓯᓚᑐᒧᑦ ᐊᕐᕚᕐᓗᒃᑐᖅ ᐱᖅᑯᓚᐅᕈᓗᐊᕐᓂᕋᒪ ᓯᓚᑐᔪᐊᓘᒐᒪ ᐃᓅᓪᓗᓪᓚᕆᒃᑳᖓᒪ ᐱᓯᑎᑯᓘᓚ. ᐋᒃᑲᓕᐅᕙ. ᑕᐃᒪᓕ ᐊᕐᕚᕐᓗᕕᓂᖅ ᑐᓴᐅᒪᑦᑎᐊᖅᑕᕋ ᑕᕝᕙ ᑐᒃᑐᕈᓗᐃᓪᓘᓐᓃᑦ ᐅᔭᒃᖠᕐᓂᐊᕋᒃᑭᑦ. ᑕᐃᒪ ᐅᐃᒍᓗᒃᖢᑎᒍ ᑐᖁᖓᐅᓕᖅᐸᒃᑐᑦ. ᑕᐃ ᐅᓂᒃᑳᖅᑕᐅᔪᒪᔪᓐᓇᙱᑦᑐᖅ. ᓇᓄᖅ ᑕᕝᕙ ᐊᒡᕕᕋᕋᒥᐅᒃ, ᐊᒡᕕᕋᕋᒥᐅᒃ. ᖃᓄᑐᐃᓐᓇᖅ ᐱᓕᕆᓇᓱᐊᓗᐊᕈᓗᐊᖅᖢᓂ ᓇᓄᖅ. ᐊᔪᓕᕋᒥ ᐹᒻᒪᖓᑐᐃᓐᓇᕐᒪ ᐊᒃᑐᖃᑦᑕᕋᓗᐊᖅᖢᒍ ᓇᐅᒃ. ᑮᔭᐅᑐᐃᓐᓇᕆᐊᓕᑯᓘᔪᖓᓕᖃᐃ ᑕᕝᕙ ᐅᖃᖅᐳᖅ. ᑮᔭᐅᓂᐊᕋᓱᒋᙱᓐᓂᑯᒪ. ᑕᐃᓐᓇᒎᖅ ᕿᐊᕐᖓᖅᑐᐊᓗᒃ ᕿᕐᓂᖅᑐᐊᓗᒃ ᓂᐸᖏᕈᓐᓇᙱᑦᑐᖅ. ᐅᑕᖅᑭᔪᒪᓚᐅᖅᑕᕋᓗᐊᖓ. ᐸᕐᓇᐅᑎᓚᐅᖅᑕᕋᓗᐊᒪᒎᖅ. ᐊᒃᑳᑕᓗᒍ ᓄᑲᖓᑕᓗ ᖃᐃᖁᖅᑖᓗᒋᓂᕐᒪᒍ. ᐃᓱᒫᓗᒃᑲᓗᐊᖅᖢᓂᒎᖅ ᓇᓅᖕᒥᒐᒥ ᑕᖃᓂᐊᕋᓱᒋᓪᓗᓂᐅᒃ. ᑕᖃᔪᓐᓇᕋᓱᒋᓪᓗᓂᐅᒃ ᓇᓅᒐᒥ. ᑕᐃᒪᓕ ᕿᒪᓕᖅᐹᖅ ᖃᐃᖁᔮᓗᒋᓐᓇᓕᕐᒪᒃᑯᒎᖅ ᑕᐃᒪ ᕿᒪᕈᓕᖅᐸᑦ. ᐱᖓᔪᕋᐅᓪᓗᑎᒎᖅ ᑕᐃᒃᑯᐊ. ᐃᓚᖓ ᕿᕐᓂᖅᑑᓪᓗ. ᑐᓴᖅᑕᐅᓕᖅᑐᒎᖅ ᓂᐱ ᐃᕆᐊᒃᑐᖅ ᑕᐃᒪ. ᓱᓇᐅᕝᕙᖃᐃ ᑕᐃᒃᑯᐊᒎᖅ ᓂᐸᖏᕈᓐᓇᙱᒻᒪᑕ. ᑕᐃᒪ ᑭᖑᒧᑦ ᖃᐃ ᐅᓂᒃᑳᖅᐸᓕᓚᐅᖅᐹ ᐅᓇᖕᒥᔪᓐᓃᕋᒥᐅᖅᑲᐃ ᑭᓯᐊᓂ ᐊᐃ. ᑕᐃᓐᓇᒎᖅ ᓇᓅᖕᒥᒐᒥ ᑕᖃᓂᐊᕋᓱᒋᓚᐅᕈᓗᐊᕐᒪᒍ. ᐊᒻᒪ ᕿᕐᖑᒻᒥᖓᖅᑎᓪᓗᒍ ᓇᓄᕐᒥ ᑎᑭᑕᐅᓐᓂᕋᒥ ᓱᓇᖃᔮᕋᓂ ᓇᓐᓄᓚᐅᖅᓯᒪᓐᓂᕆᓪᓗᓂ ᐃᒪᓐᓇ ᓱᓇᑕᖃᔮᕋ. ᓇᓄᕐᓗ ᐃᑭᖃᖅᖢᕋᓂ ᓲᖃ ᓱᓇᖃᙱᒻᒪᑦ. ᖃᓄᑭᐊᕈᖓ ᑐᖁᑕᕕᓈᓗᒃ. ᓂᖓᐅᒪ ᐃᓐᓇ ᐊᒃᑲᓇᔪᐊ. ᑭᐊ? ᓴᐸᖔᕐᔪᒃ. ᐄᖑᔪᒃᓴᖅ. ᐃᓛ. ᐊᒃᑲᓇᔪᒫᖅᑕᖓᐃ. ᐄ. ᐄ. ᐅᔾᔨᕆᙱᑦᑎᐊᖅᓴᖅ. ᐅᕙᖓ ᐃᑦᑐᐊᓐᓄᒋᓚᐅ. ᐱᖃᑎᒋᒐᔪᒃᑖᓗᒋᓚᐅᕋᒃᑯ ᐊᕐᕚᕐᓗᒃᑖᐃᓐᓇ. ᐊᒻᒪ. ᐃᑦᑐᕈᓘᓕᖅᑎᓪᓗᒍ. ᐃᑦᑐᕈᓘᓕᖅᑎᓪᓗᒍ ᐱᖃᑎᒋᒐᔪᓚᐅᕐᒥᒐᒃᑯ ᓄᖅᑲᖓᒃᑳᓘᓕᓚᐅᖅᑐᖅ ᐃᓐᓇ. ᖃᓄᖅ ᓇᖏᖅᐸᓚᐅᖅᐸ? ᐃᒪᓐᓇ ᐃᓯᕝᕙᕐᓗᔭᖅᑐᖅ. ᐃᓛ. ᐃᒪᓐᓇᐃ ᐅᖃᖅᑐᖃᖅᐸᒻᒪᓇᐃ. ᐃᑦᑐᕈᓘᓕᕈᒪᒎᖅ ᑕᕝᕙ ᐃᒃᓯᖓᓕᕐᓗᖓ ᐃᒪᓐᓇ. ᑕᐃᒪᐃᓕᓛᙱᑦᑐᖓ. ᑕᐃᒪᐃᓕᓛᖅᑐᑎᒃ. ᐋᒃᑲᐃ. ᐃᓛ. ᐊᕐᕚᕐᓗᒃ ᑕᕝᕙ ᐃᑦᑐᐊᓘᓕᖅᖢᓂ. ᐊᓈᙱᓕᕋᒪ ᕿᕝᕙᑐ, ᕿᕝᕙᑐ, ᐅᓇ ᐃᒪᓐᓇᐃᓕᖓᔮᒪ. ᑕᐃᒪ ᑐᖁᓕᓚᐅᕐᓂᕐᒪᑦ, ᑕᑯᒃᑲᓐᓂᓚᐅᕈᓐᓃᕋᒃᑯ ᑐᖁᓂᐊᓕᖅᑎᓪᓗᒍ. ᓱᕈᓯᓚᐅᕋᓱᒋᙱᓐᓇᒃᑯ ᑕᐃᒪ ᐃᒃᓯᒃᑐᐊᓘᓕ. ᐊᒃᑲᕋᓗ. ᐃᓛ. ᐃᒃᓯᒃᑐᒥᔪᕈᓘᔪᖅ. ᐃᒃᓯᒃᑐᒻᒪᕆᐊᓘᓚᐅᙱᑦᑐᖅ. ᐱᓯᑎᐅᓚᐅᕋᒪ ᐃᒃᓯᒃᑐᐊᓘᒻᒪᕆᐅᓗᓂ ᐱᔾᔮᓚᐅᙱᑦᑐᖅ. ᐅᕙᓐᓂᒃ ᖃᐅᔨᒪᙱᓐᓂᖅᓴᐅᕗᑎᑦ. ᑕᕝᕙ, ᐊᕿᓇᓴᐃᕆᑦ. ᑕᕝᕙ. ᐱᒥᖓ. ᖃᐅᓪᓗᖅᑎᑦᑎᐊᙱᑦᑐᑦ ᓄᔭᖅᑎ. ᓲᖃᐃᒻᒪ, ᐅᖅᓴᒃᓴᐃᓪᓗᖓ, ᓂᐅᖅᓯᒪᒃᖢᖓ, ᐊᒻᒪᓗ ᐱᒥᖓ. ᐃᑭᓴᕋᐃᑦᑐᒥᒃ, ᐄ. ᓂᐅᖅᓯᑳᖅᐸᒃᖢᖓ ᑕᒪᓐᓇ ᐅᑎ. ᐃᓛ, ᐅᑎᓂᕐᒧᙱᑦᑐᖅ. ᑕᕝᕙᑦᑕᐅᖅ ᓄᔭᖃᔮᕈ. ᐅᐊᐃ, ᓇᑯᓗᒐ. ᓵᑐᐃᓐᓇᖅᑐᓂᓕ. ᐄ, ᑖᒃᑐᖅ. ᕼᐊᐃ. ᓂᐊᖁᕐᓕᖓᐃᓐᓇᕐᓂᑯᒧᓪᓕ ᓄᔭᒃᑲ ᐲᔭᐃᑦ. ᐅᓇᓕ ᑲᓱᑲᖅᑐᕐᓂᑯ. ᒫᓐᓇ ᑕᐃᒪ ᕿᓕᕈᖅᑕᒍᒃᑐᐊᕈ. ᐅᖅᓱᒨᙱᑦᑐᕐᓕ. ᐅᖅᓱᒨᙱᑦᑐᕐᓕ. ᓂᐊᖁᕐᓕᖓᐃᓐᓈᓗᒃᐸᒃᖢᖓ ᐲᔭᖅᑐᑦ. ᐃᓱᐊᒃᓴᐃᔨᐊᓗᒃ ᐅᖃᓚᐅᕐᒪᑦ. ᒪᐅᓇᒎᖅ ᐋᓐᓂᐊᖃᑦᑕᕈᒪ ᐃᔩᒃᑲᒃᖢ ᐱᐅᔪᓐᓃᖅᐸᑦᑕᐅᓕ ᐱᓂᐊᖅ. ᓱᕋᒃᓯᒪᓂᖃᕐᒪᒎᖅ ᖃᓐᓇ ᓂᐅᓕᕋ ᐅᕘᓇ. ᓯᖁᒥᓯᒪᓂᖃᕐᒪᑦ. ᑕᐃᔅᓱᒪᓂᐊᓗᒃ ᑐᖁᖔᕈᑎᓐᓂ ᑕᐃᓐᓇ ᓇᐳᒧᖅᑲᐃ ᓱᕋᓚᐅᖅᓯᒪᓐᓄᒃ. ᑕᐃᔅᓱᒧᖓ ᑕᕝᕙ ᓇᓗᓇᙱᑦᑎᐊᖅ. ᐊᐱᕆᖕᒪᖓ ᐋᓐᓂᓚᐅᖅᓯᒪᖕᒪᖔᕋ ᖃᓐᓇ. ᓇᐅᒃ. ᐋᓐᓂᓚᐅᖅᓯᒪᒍᒪ ᖃᐅᔨᒪᔭᖅ. ᑭᖑᓂᑦᑎᐊᑐᐃᓐᓇᒎᖅ ᐃᖅᑲᖅᓴᓕᖅᐸᕋ ᐅᓯ. ᑕᐃᒪ ᓇᓕᖅᑯᑦᑎᐊᕐᒥᔭᕕᓂᐊᖅ. ᑕᐃᓐᓇ ᐃᓱᐊᖅᓴᐃᔨ ᐱᓚᒃᑐᐃᔨᐅᕙᕐᓂᐊᖅᑕᐅᓚᐅᖅᑐᖅ ᐅᕙᓐᓂ. ᑕᐃᓐᓇ ᐃᓛ ᑕᕝᕙᓂᐅᙱᑦᑑᒐᓗᐊᖅ ᑕᐃᓐᓇ ᐱᐅᒋᓛᓘᓚᐅᖅᑐᖅ. ᑕᐃᔅᓱᒪ. ᑕᐃᒪᓐᓇ. ᐋᒃᑲ ᐅᖃᐅᑎᓕᖅᑕᒋᑦ. ᐊᐃ. ᐅᖅᓱᒧᑦ ᐅᖃᖅᑐᓂ ᐅᖅᓱᕈᔪᒧᓪᓗᖃᐃ. ᖃᓪᓗᓈᓕᒃᑯᐊ ᓄᑲᕆᔭᑯᓗᒃᑲᓗ ᐃᓚᖏᑦ ᓄᔭᖃᔮᙱᑦᑎᐊᖃᑦᑕᖅᑐᑦ. ᓂᐅᖅᓯᑳᕐᓂᑯᒧᓂᒃ. Shut up. ᖃᓄᖅ ᓂᐅᖅᓯᑳᖅᖢᓂ? ᐋᒃᑲᑦᑎᐊᖅ, ᐋᒃᑲᑦᑎᐊᖅ. ᖃᓪᓗᓈᑦ ᐃᓚᖏᑦ ᖃᓄᖓᙱᑦᑎᐊᖅᑐᑦ. ᐃᓚᐃᓐᓇᕈᓗᙱᑦᑕᐅᖅ ᑭᓯᐊᓂ ᖃᓄᖓ. ᐅᐊᑦᑕᑕ. ᐃᓄᒃᑎᑐᖅᑲᐃ ᐃᓕᑦᓯᑐᑦ. ᐅᕙᖓᓕ ᖃᓄᖓᓴᕐᓂᕐᒥᒃ ᖃᐅᔨᒪᙱᓐᓇᒪ, ᖃᓄᖓᓴᐃᓐᓇᕐᓂᕐᒥᒃ. ᐊᕐᓇᓄᑦ ᑕᕝᕙ ᖃᓄᖓᓴᖅᐸᓚᐅᕋᒪ ᑕᐃᒪᑐᐊᖅ. ᐊᕐᓇᕆᑎᓪᓗᖓ, ᐊᕐᓇᕆᓯᒪᓕᖅᑎᓪᓗᖓ ᖃᐅᔨᔭᐅᙱᓐᓄᓪᓚᕋᒪ ᐃᓄᖕᓂᒃ ᐊᓕᐊᓇᐃᕌᓗᖓ. ᐃᒪᓐᓂᑦᑎᐊᖅ. ᐃᓄᐃᑦ ᓯᕗᕋᒋᓪᓗᒋᑦ. ᑕᐃᒪᐃᓚᐅᕋᒪ. ᖃᐅᔨᒪᔭᐅᕌᑕᕋᓗᐊᕐᓂᖅᖢᖓ. ᐅᖃᐅᔾᔭᐅᓕᖅᐳᖓ ᐃᒪᓐᓇᐃᓐᓂᒃ. ᓇᓕᖅᑯᑕᒎᖅ ᒥᓯᐊᕐᓂᖅ ᐊᔪᕐᓇᖅᑐᖅ. ᐋᒃᑲ, ᐋᒃᑳᕋᓱᕈᓗᐊᕈᓗᐊᖅᑐᖅ ᐅᖃᐅᔾᔭᐅᒃᑯᓐᓂᕋᒪ. ᒥᓯᐊᕐᓂᖅ ᐃᒪᓐᓇ ᐊᔪᕐᓇᖅᑐᖅ. ᓇᓚᐅᙱᓐᓂᖏᑦ. ᑕᐃᒪ ᐅᖃᐅᓯᕆᑦᑎᐊᖅᖢᒋᑦ. ᓇᓚᐅᑦᑕᕐᓂᖏᑦ ᑭᐅᔪᓐᓇᕐᓇᙱᑦᑐᑦ. ᐃᓛ. ᑕᐃᒃᑯᐊᓕ ᒫᓐᓇᖏᑦ. ᐄ. ᓇᓚᐅᑦᑕᖅᑕᐅᕌᓘᓕᕋᓗᐊᕋᒥ ᓇᐅᒃ. ᐊᐅᐸᓪᓕᖅᑑᒥ ᖃᔭᐅᙱᑦᑐᑦ ᐃᓚᖏᑦ ᐃᒪᓐᓇᓗ. ᐄᖑᓕᖅᑐᑦ. ᐃᒪᓐᓇ ᐅᖃᐅᔾᔭᐅᓗᓂ ᐅᕙᖓᓕ. ᐃᒃᐱᒋᑕᕋᐃᑕᑯᓗᒃ. ᐄ. ᐅᖃᐅᔾᔭᐅᑕᐃᓐᓇᕋᒪ ᑕᕝᕙ. ᑕᕝᕙᓗ ᑕᒃᑯᖅᖠᑦᑕᕆᐊᖅᖢᒍ. ᑕᐃᒪᓐᓇᐃᑦᑐᖓᑕ. ᑕᕝᕙ, ᑕᐃᔅᓱᒪᓂ ᑐᓵᙱᑦᑐᑯᓘᓚᐅᕋᒪᓕ. ᑕᕝᕙ. ᑕᐃᒪᓐᓇᐃᓚᐅᕋᒪ. ᐅᖃᐅᔾᔭᐅᒍᓗᐊᖅᖢᒍ ᑐᓴᖓ. ᑕᐃᓐᓇ ᑲᑉᐱᐊᓇᖅᑐᒥ ᐅᖃᐅᔾᔭᐅᒐᒪ. ᑕᐃᓐᓇ ᐳᐃᒍᕈᓐᓇᐃ. ᑕᐃᒪᓐᓇᐃᑦᑐᖓᑕ. ᐅᖃᐅᔾᔭᐅᒐᒪᓕ ᓇᓕᖅᑯᑕᐅᒍᓗᐊᖅᖢᒍ ᕿᒃᓵᒍᑎᒋᓕᕈᓐᓇᙱᑕᕋ. ᓇᐅᒃ, ᓱᖁᑕᐅᙱᒻᒪᑦ. ᑭᓯᐊᓂ ᓇᓕᖅᑯᑕᐅᙱᖦᖢᓂ ᑕᕝᕙ ᐳᐃᒍᓇᙱᑦᑎᐊᕐᒪᑦ. ᐄ. ᑕᐃᓐᓇ. ᐅᕙᖓ ᐃᒪᓐᓇᐃᓐᓇᒪ. ᑕᐃᓐᓇ ᐅᖃᖅᑐᖅ. ᐅᖃᖅᑐᕉᖅ ᐅᕙᓐᓂᒃ. ᐃᒪᓐᓇᐃᓕᕋᖅᖢᓂ. ᑕᐃᒪ ᑭᓯᐊᓂ ᐃᓱᐃᓪᓕᖅᑐᐊᓘᒐᒪ. ᐃᓱᐃᓪᓕᙱᒃᑲᓗᐊᖅᖢᖓ, ᐃᓱᐊᖅᓯᔾᔮᙱᓚᖓ, ᑕᐃᓐᓇ ᐃᖅᑲᖅᑕᐃᓐᓇᕐᓂᐅᔭᖅᐸᕋ. ᑕᐃᓐᓇ ᐅᖃᖅᑐᕕᓂᖅ ᑕᑯᒍᒃᑯ ᐅᖃᖃᑎᒋᓂᐊᓕᕋᒃᑯ. ᑕᑯᒐᒃᑯ ᐅᖃᖃᑎᒋᓕᖅᐸᕋ. ᓇᓚᐅᓯᒪᙱᑦᑐᑦ, ᓇᓚᐅᓯᒪᔪᓪᓗ ᐅᖃᐅᑎᑦᑎᐊᖅᐸᕋ. ᑖᓐᓇ ᓴᒡᓗᑎᒋᔮᓗᐊᑦᑕᐅᖅ ᓴᖅᑭᑦᑎᐊᓕᖅᑐᓄᒃ, ᓴᖅᑭᖃᑎᒌᑦᑎᐊᕋᓐᓄᒃ, ᐃᓱᒪᒋᔪᓐᓃᖃᑎᒌᒃᑲᓐᓄᒃ ᐱᖃᓐᓂᕋᐃᓕᕆᓪᓗ. ᑕᐃᒪᓐᓇᐃᑦᑐᑐᖄᓘᒐᒪᓕ. ᕿᒃᓵᕐᕕᒋᑖᙱᑕᕋ ᑕᐃᓐᓇ ᐅᕙᓐᓅᖓᙱᑉᐸᑦ, ᓇᓚᐅᓯᒪᙱᑉᐸᑦ ᑕᐃᒪ ᑕᑯᓗᒍ ᐅᖃᖃᑎᒋᒍᒃᑯ ᑕᐃᒪ. ᖃᓄᕐᓕ ᑕᒪᓐᓇ ᑐᓴᐅᒪᙱᓚᐃᑦ ᐅᓪᓗᖅᓯᐅᑎᖃᖅᑳᖅᑎᓐᓇᒋᑦ ᑕᖅᑭᖅ ᒪᑯᐊ ᖃᐅᔨᒪᔾᔪᑕᐅᓇᓱᒃᐸᓚᐅᕐᓂᖏᓐᓂᒃ ᐳᐃᒍᕋᒃᑭᑦ? ᐅᕙᖓᓕ ᐅᔾᔨᕆᙱᑦᓯᐊᖅᑕᒃᑲ. ᐃᓛᒃᓕ ᐅᓪᓗᖅᓯᐅᑎᖃᕐᖑᐊᖅᑰᔨᓪᓗᓂ ᐊᓈᓇᒐ ᔪᓚᐃᒥ ᐊᒻᕋᐅᐊᓕᒎᖅ ᑐᖁᑕᐅᓚᐅᖅᖢᓂ ᐅᐱᕐᖓᖅᑎᓪᓗᒍ ᐊᕐᕌᒍᑎᓪᓗᒍ ᐃᓅᓂᑰᒐᒪ. ᐄ. ᔪᓚᐃᖑᑎᓪᓗᒍ ᕿᒃᑐᕆᐊᖃᕕᒡᔪᐊᓕᖅᑎᓪᓗᒍ. ᐅᖑᓕᕐᒪᖅᑲᐃ. ᑕᐃᒪ. ᑕᒪᒃᑯᐊ ᑕᖅᑭᖅ ᑭᓯᐊᓂ ᐅᓪᓗᖅᓯᐅᑎᒋᓪᓗᓂᒋᑦ ᐅᓂᒃᑳᖅᐸᓚᐅᕐᒪᑦ. ᐄ. ᐅᓪᓗᖅᓯᐅᑎᓂᒃ ᐅᖃᕈᓐᓇᓚᐅᙱᒻᒪᑦ. ᐄ. ᐃᒪᑦᑎᐊᕈᓗᒃ ᐅᓪᓗᖅᓯᐅᑎᖃᓕᕋᑦ. ᐃᓛ ᐅᓪᓗᒥ ᒪᑯᓂᖓᓗ ᐱᓯᓕᖕᓂᒃ ᐃᒪᑦᑎᐊᕈᓗᒃ ᐅᖃᒻᒪᒃᑯᓐᓂᒃ ᑐᓂᔭᐅᓚᐅᖅᓯᒪᓂᑰᔪᒍᑦ. ᐅᖃᒻᒪᖅᑕᑯᓚᐅᖅᓯᒪᙱᓐᓇᒃᑯ. ᕼᐊᐃ. ᐅᖃᒻᒪᖅᑕᑯᓚᐅᖅᓯᒪᙱᓐᓇᒃᑯ. ᑕᑯᓚᐅᖅᓯᒪᙱᒃᑲᓗᐊᖅᖢᒍ ᑕᐃᒃᑯᐊ ᐅᖃᒻᒪᒃᑯᑦ ᐸᐃᑉᐹᖁᑎᖏᓐᓂᒃ ᐅᖃᒻᒪᐅᓪᓗ ᐅᖃᐅᓯᖓᓂᒃ ᐃᖑᓚᕆᐊᓕᕈᓗᒃᑯᑦ ᑐᓴᕆᐅᓚᐅᖅᓯᒪᔪᖓ. ᑕᑯᓚᐅᖅᓯᒪᓇᒍ ᑕᐃᓐᓇ ᐅᖃᒻᒪᖅ. ᑕᐃᔅᓱᒪᓂ ᐱᓯᓕᖕᓂᒃ ᑕᒪᒃᑯᓂᖓ ᐊᐅᐸᓗᒃᑐᓂ ᖃᐅᔨᓕᓚᐅᖅᓯᒪᒐᒪ ᐸᐸᑦᑎᓕᖅᑐᑦ. ᐃᒻᒪᖃᑦᑕᕈᓗᐊᓗᒃ ᐱᓯᒪᖅᑰᔨᓕᓚᐅᕐᒪᑦ. ᑕᐃᓐᓇ ᐱᕝᕕᐅᔪᖅ ᐅᖃᒻᒪᐅᒻᒪᖔᓪᓗᓂ ᐅᕙᖓ ᐅᖃᐅᔾᔭᐅᓚᐅᙱᓐᓇᒪ. ᐊᒻᒪ ᑕᐃᓐᓇ ᐅᖃᒻᒪᐅᒻᒪᖔᑦ ᑐᓴᓚᐅᙱᑦᑐᖓ ᑭᓯᐊᓂᓕ ᓂᐱᖓᓂᒃ ᐃᒪᓐᓇ ᑐᓴᓕᓚᐅᖅᓯᒪᒐᒪ ᓄᓕᐊᒪ ᑕᑯᔪᒪᕚᓯᒎᖅ ᐅᖓᒋᑖᓇᓯ. ᐃᒪᓐᓇ ᑕᐃᑦᓱᒧᖓ ᓱᑲᑎᕆᐊᓕᖕᒧᑦ ᐃᒡᓕᐊᔪᒧᑦ ᑐᓴᕆᐅᓚᐅᖅᑐᖓ. ᓄᓕᐊᒪ ᑕᑯᔪᒪᕚᓯᒎᖅ ᐅᖓᒋᒐᒥᓯ. ᐃᒪᓐᓇᓕ ᑐᓵᓚᐅᖅᓯᒪᔪᖅ. ᐄ, ᐅᖓᒋᒐᒥᓯᖅᑐᕆᓐᓇ. ᐅᖓᒋᒐᒥᓯᒍᒎᖅ ᑕᑯᔪᒪᕚᓯᒍ. ᓂᐱ ᑕᐃᓐᓇ ᑕᐃᒪᐃᓕᖓᐅᔪᖅ. ᐊᑏ ᐅᓂᒃᑲᑦᑕ. ᐳᐃᒍᖅᓯᒪᑐᐃᓐᓇᖅᑐᖓ ᐅᖃᓪᓚᒃᑕᕐᓂᒃ. ᐅᖃᓪᓚᑦᑎᐊᕈᓐᓇᖅᑖᓗᒐᓗᐊᒃᑲ ᐳᐃᒍᐊᓯᒪᔮᓗᐃᒐᒃᑭᑦ. ᐊᑏ. ᑕᐃᓐᓇ ᐅᖃᒻᒪᖅ ᐃᒪᓐᓇ ᑐᓵᕙᓕᓚᐅᖅᑕᕋ. ᐅᖃᒻᒪᕉᖅ ᐃᓅᓚᐅᖅᑐᖅ ᐊᑯᓂᐊᓗᒃ. ᖁᐊᔭᐅᑎᖃᒻᒪᕆᓕᖅᑐᓄ. ᐅᐊ ᑕᐃᒪᖃᐃ ᑕᒃᒪ. ᑐᑭᓯᐊᓪᓚᕕᒃ. ᐄ, ᐅᔭᖅᑳᓐ. ᐄ. ᐊᑯᓂᐊᓘᓕᕋᒥ ᑭᓯᐊᓂ ᖁᐊᔭᐅᑎᖃᓕᕋᑦ. ᑕᐃᒪᓐᓇ ᐃᓱᒪᒋᓚᐅᖅᖢᒍ ᖁᐊᔭᐅᓯᒪᓵᕋᒥ ᐃᓅᓪᓗᓂ ᓱᓕ. ᐋᒃᑲ. ᐋᒃᑲ. ᐃᒪᓐᓇᖃᐃ ᐃᑦᓲᓂᑯ. ᓱᙳᔭᑐᑦ ᐃᒪᓐᓇᖃᐃ ᐃᒃᑯᐊ ᖁᐊᔭᐅᑕᐅᓂᕋᖅᑕᐅᖑᔭᖅ. ᐄ, ᐃᓛ ᐅᕕᓂᑐᖃᕈᓕᕋᒥ, ᑕᐃᒪᓐᓇ ᓱᕈᖅᑐᒃᓴᐅᓂᖅᐳᖅ. ᖁᐊᔭᐅᓯᓪᓚᒻᒪᕆᐊᓘᓪᓗᓂ ᐃᒪᓐᓇ ᖁᐊᔭᐅᑎᑦᓯᑐᖅ ᐱᓪᓛᓗᒃᑕᐅᙱᒻᒪᑦ. ᐄ. ᑕᐃᒪ, ᑕᐃᓐᓇ ᐃᓛ ᐊᒪᕈᐊᓕᒃ ᖁᑭᖅᓯᓚᐅᕐᓂᕐᒪᑦ. ᓴᒡᓗᓕᕋᒥ. ᐃᓛ, ᐃᓄᐊᓚᐅᕐᓂᕐᒪᑦ. ᐃᓄᐊᓚᐅᕐᓂᖅᑎᓪᓗᒍ, ᐊᕐᕌᒍᑎᓪᓗᒍ ᐃᓅᓚᐅᕐᓂᕋᒪ. ᑕᐃᒪᓕ ᑖᓐᓇ ᔪᓚᐃ ᓇᓗᓇᐃᒃᑯᑕᕆᕙᒃᐸᕋ. ᒫᓐᓇᓕ ᖃᐅᔨᒪᔭᐅᙱᒧᑦ ᑕᐃᓐᓇ ᓈᓴᐅᑎᓪᓚᒃᑖᕌᓐᓄᒃ ᑕᐃᔭᐅᔪᓐᓇᓚᐅᙱᒻᒪᑦ. ᖃᐅᔨᒪᔭᐅᙱᒧᑦ ᐅᑭᐅᖃᓕᖅᑐᖓ 76-ᓂᒃ. ᑕᐃᓐᓇ ᓈᓴᐅᑕᐃᔭᐅᔪᓐᓇᓚᐅᙱᒻᒪᑦ. ᑭᓯᐊᓂ ᐅᕙᖓ ᓱᓕᒃᐸ ᐊᓈᓇᒐ ᐅᕙᓐᓂ ᐊᖓᔪᒃᖠᐅᕌᕐᔪᖅᑰᕋᒥ. ᐄ, ᐊᖓᔪᒃᖠᐅᔪᖓ ᐃᓛ, ᐃᓕᖕᒥ. ᐃᒪᓐᓇᕐᔪᐊᖑᙱᑦᑐᖅ. ᐃᓛ. ᐊᖓᔪᒃᖠᐅᒐᒪ. ᐃᓛ. ᐊᖓᔪᒃᖠᐅᒐᕕᑦ. ᐄ. ᓄᑲᖅᖠᐅᕌᕐᔪᒃ. ᐄ, ᓄᑲᖅᖠᐅᒐᕕᑦ. ᑭᓯᐊᓂ ᐊᑎᖃᓕᖅᑰᓚᐅᕋᒪ. ᑕᐃᓐᓇ ᐊᑎᕋ ᐊᒪᕈᐊᓕᒃ ᐃᒃᓯᕙᓕᑕᐅᖅ ᑐᖁᓚᐅᕐᒪᒍ. ᑐᖁᓚᐅᕐᒪᒍ. ᑕᒻᒪᖅᑕᑦ. ᐊᒪᕈᐊᓕᒃ ᑐᖁᑦᑎᓚᐅᖅᑐᖅ ᐃᒪᓐᓇ ᑕᒻᒪᕋᕕᑦ. ᐊᒪᕈᐊᓕᒃ ᑐᖁᑕᐅᔪᖅ. ᑐᖁᑕᐅᔪᖅ ᐃᓛ ᐊᒪᕈᐊᓕᒃ. ᐃᒃᓯᕙᓕᑕᐅᖅ ᑐᖁᓚᐅᖅᑕᖓ. ᐄ. ᐊᒪᕈᐊᓕᒎᖅ ᑐᖁᑦᑎᓚᐅᖅᑎᓪᓗᒍ. ᐄ. ᐃᓅᓚᐅᕋᒪ ᐅᕗᓐᓂ. ᐄ. ᑕᒻᒪᕋᕕᑦ. ᑕᐃᒪ ᑐᖁᑕᐅᕋᑕᓚᐅᕐᓂᖅᑎᓪᓗᒍ ᑕᒪᑐᒪᓂ ᐃᓅᓕᕋᒪ ᑕᐃᒪ ᐊᑎᕆᖅᑰᓕᕋᒪ. ᐄ, ᑕᐃᒪ ᓄᑲᕆᕙᒋᑦ. ᐄ, ᐄ. ᐃᓛ. ᐊᕐᕌᒍᑎᓪᓗᒍ ᕿᓚᒥᕈᓗᒃ ᐅᕙᓂ. ᐄ. ᑐᖁᑕᐅᕕᓵᖓᓂ ᐳᐃᒍᖅᑕᕋ. ᑐᖁᑕᐅᓚᐅᖅᑎᓪᓗᒍ ᖃᓂᒋᔭᕈᓗᐊᒍ. ᐄ, ᐊᑎᕆᖅᑰᓕᕋᒪ. ᐄ, ᐃᓛ. ᐊᓱᐃᓛᒎᖅ ᖃᐅᔨᒪᔭᐅᓚᐅᙱᒻᒪᑦ ᓇᐅᒃᑯᑦ ᖁᑭᓚᐅᕐᒪᖔᑦ. ᑕᐃᒪ ᐅᖃᐅᔾᔭᐅᓕᓚᐅᖅᐳᖓ ᐃᓅᓚᐅᕋᒪᒎᖅ ᐊᑎᕆᓂᐅᔭᖅᖢᒍ. ᓱᓇᐅᕝᕙᒎᖅ ᑐᓄᐊᒎᖅ ᖁᑭᖅᑕᕕᓈ ᐅᕘᓐ. ᑕᐃᒪᓐᓇ ᑐᒃᑐᓕᕿᒐᒥ ᐹᕐᖑᐊᖅᖢᑎᒃ ᑐᓄᐊᓂ ᖁᑭᖅᑕᖓ. ᒪᐅᓇᒎᖅ ᑐᓄᒃᑯᑦ. ᑖᓐᓇᒎᖅ ᐃᑭᐅᓗᒃᑐᖅ ᑕᐃᒪᓐᓇ ᐊᐅᑉᐸᓗ ᐃᒪᓐᓇ ᐊᐅᓈᕐᓂᐊᖅᑰᔨᑦᑎᐊᖅ. ᑕᕝᕙ ᐃᑭᒋᓚᐅᖅᑕᖓ. ᑖᓐᓇ ᐊᒪᕈᐊᓕᒃ ᐊᑎᕋ ᑕᐃᓐᓇ ᖁᑭᖅᑕᐅᔪᖅ ᑖᓐᓇ ᒪᕆᐅᓪᓗᖓᒎᖅ ᐃᓅᓚᐅᕋᒪ. ᐃᓛ. ᐃᓅᒐᒪ, ᐃᓅᑦᑕᕋᒪ ᑕᕝᕙ. ᑕᐃᓐᓇ ᐊᖓᔪᒋᓚᐅᕋᒃᑯ ᓱᓇᐅᕝᕙ ᑲᑉᐱᐊᓇᖅ ᐊᖓᔪᒋᓐᓂᕐᒪᒍ. ᑲᑉᐱᐊᓇᐅᑉ ᐊᖓᔪᒋᓐᓂᕐ ᓄᑲᕆᓐᓂᕐᒪᒍ ᐊᒪᕈᐊᓕᒃ. ᐊᒪᕈᐊᓕᒃ ᓄᑲᕆᓐᓂᕐᒪᒍ. ᐄ. ᑲᑉᐱᐊᓇᐅᑉ. ᐄ, ᑕᐃ ᐅᖃᓪᓚᓈᓚᒋᑦ. ᐃᓛ. ᑕᕝᕙ ᐊᖓᔪᒐ ᑖᓐᓇ ᑲᑉᐱᐊᓇᖅ ᓄᓇᖅᐸᐃᓐᓇᐅᔭᖅᑐᐊᓘᒐᒥ ᓄᓇᖅᑲᑎᒋᙱᒻᒪᒍ ᓄᑲᓂ. ᑕᐃᓐᓇ ᓄᓇᒧᙵᐅᖏᓐᓇᖅᑐᐊᓘᕙᒃᑲᒥ. ᐊᓱᐃᓛᒎᖅ ᑐᓴᓚᐅᕋᓂ ᓲᖃᐃᒻᒪᓕ ᑐᓴᕈᑎᑕᖃᓚᐅᙱᒻᒪᑦ. ᐄ, ᓲᖃᐃᒻ. ᓄᑲᑐᒐᕐᒥᒃ ᖃᐃᔪᖃᖅᐸᒃᖢᓂ ᑕᐃᒪᓐᓇᑯᓘᓕᖅᐸᒃᖢᓂ.